ꓛꓲ ꓢꓲ ꓧꓪ ꓧꓪ ꓠꓬꓲ ꓫꓬꓹ ꓕꓳ ꓵ ꓠꓹ ꓟ ꓝꓲ ꓠꓬ ꓡꓴꓽ ꓘꓹ ꓕꓳ ꓶ 2 ꓕꓱ 41 ꓞꓲ ꓗꓪ ꓐꓰ 51 ꓞꓲ ꓗꓪ ꓛꓲ꓿ ꓬꓰ-ꓢꓴ ꓔꓯ ꓦꓲ ꓘꓴꓽ ꓑꓮꓲ ꓗꓪ ꓦꓴꓽ ꓙꓰˍ ꓟ꓿ ꓕꓲ ꓘꓳꓼ ꓡꓰ ꓕꓲ ꓘꓳꓼ ꓦꓲ ꓘꓴꓽ ꓑꓮꓲ ꓬꓰˍ ꓕꓯ ꓬꓰ-ꓢꓴ ꓬꓲ ꓐꓹ ꓐ ꓟꓸ ꓟ ꓠꓬ ꓙꓱ-ꓣꓴ-ꓢ-ꓡꓱ ꓗꓪ ꓙꓰˍ ꓡꓳ꓿ ꓬꓲ 12 ꓘꓳꓼ ꓐꓲ ꓡ ꓕꓯ ꓟꓲ ꓬꓲ ꓪꓽ ꓠꓬ ꓬꓲ ꓖꓳ ꓡꓱ ꓑꓮꓲ ꓗꓪ ꓙꓰˍ ꓡꓳ꓿ ꓑꓮꓲ ꓬꓰ ꓓꓳ ꓡꓰ ꓢꓲ ꓬꓲ ꓪꓽ ꓬꓲꓼ ꓙꓰˍ ꓕꓯ ꓤ ꓖꓴ ꓡꓲ ꓤ ꓬꓰ-ꓢꓴ ꓠꓬ ꓙꓱ-ꓣꓴ-ꓢ-ꓡꓱ ꓗꓪ ꓔꓲ ꓬꓰˍ ꓡꓳ꓿ ꓖꓳ ꓡꓱ ꓥ ꓟꓲ ꓬꓲ ꓐꓹ ꓐ ꓟꓸ ꓟ ꓟꓽ ꓢꓷ꓿ ꓬꓲ ꓪꓽ ꓠꓬ ꓬꓰ-ꓢꓴ ꓠꓽ ꓚ ꓫꓱꓽ ꓢꓴ ꓐꓴ ꓗꓳꓹ ꓡꓳ ꓗꓪ ꓙꓰ ꓔꓬ ꓡꓳ ꓐꓰ ꓓꓳꓽ ꓙꓽ ꓢꓲ ꓕꓲ ꓠꓬꓲ ꓙ ꓖꓴ ꓫꓱꓽ ꓗꓷ ꓠꓬ ꓬꓲ ꓪꓽ ꓫꓵꓽ ꓤ ꓧꓪꓽ ꓤ ꓐꓰ ꓛꓳꓽ ꓒꓰꓹ ꓛꓳꓽ ꓤ ꓐꓴ ꓗꓳꓹ ꓡꓳ ꓗꓪ ꓬꓲ ꓔꓯ ꓧꓪ ꓠꓬꓲˍ ꓟꓲ ꓧꓪ ꓟꓽ ꓟꓳꓻ ꓠꓬꓲ ꓙꓱ-ꓣꓴ-ꓢ-ꓡꓱ ꓗꓪ ꓡꓽ ꓙꓰ ꓢꓲ ꓬꓲ ꓔꓯ ꓧꓪ ꓬꓰˍ ꓡꓳ꓿ ꓢ ꓠꓬꓲ ꓧꓪ ꓗꓷ ꓠꓬ ꓬꓲ ꓠꓽ ꓫꓵꓽ ꓫꓬ ꓦꓲ ꓗꓪ ꓟꓸ ꓒ ꓐꓴˍ ꓐꓰ ꓕꓲ ꓪꓽ ꓠꓬꓲꓸ ꓠꓸ ꓔꓬ ꓢꓲ ꓬꓲ ꓪꓽ ꓔꓯ ꓠ ꓠꓹ ꓠꓬꓲ ꓠ ꓠꓬꓲ ꓠꓬꓲˍ ꓐꓰ ꓬꓲ ꓔꓬ ꓟ ꓗꓪ ꓬꓲ ꓔꓯ ꓧꓪ ꓟꓶˍ ꓡꓳ꓿ ꓬꓲ ꓔꓯ ꓑ ꓙꓽ ꓢꓴ ꓮꓽ ꓙꓵ ꓠꓬ ꓬꓲ ꓙꓽ ꓜꓲꓼˍ ꓟ ꓐꓰ ꓬꓲ ꓒꓳꓹ ꓖꓶ ꓘꓶꓽ ꓔꓯ ꓓꓳꓽ ꓙꓽ ꓟꓶˍ ꓡꓳ꓿ ꓟ-ꓡꓲ ꓐꓰ ꓬꓳ-ꓢꓷ ꓡꓰ ꓬꓲ ꓔꓯ ꓧꓪ ꓟꓳꓻ ꓗꓷ ꓠꓬ ꓓꓳꓽ ꓙꓽ ꓟꓶ ꓢꓲ ꓬꓲ ꓟꓸ ꓟ ꓡꓰ ꓬꓲ ꓔꓯ ꓥꓪ ꓤꓽꓳ ꓮꓸ ꓫꓵ ꓪꓴꓸ ꓠꓬꓲ ꓥꓪ ꓠꓴꓽ ꓔꓯ ꓕꓱ ꓡꓱ ꓬꓰ ꓗꓷˍ ꓡ꓿ ꓠꓴ ꓐꓹ ꓐꓽˍ ꓐꓰ ꓥꓪ ꓠꓬ ꓠꓴ ꓐꓱ ꓶ ꓙꓽ ꓫꓸ ꓠꓬꓲ ꓐꓰ ꓠꓴ ꓔꓯ ꓧꓪ ꓗꓷꓳ ꓐꓯˍ ꓡꓳ꓿ ꓬꓲ ꓡꓰ ꓮꓸ ꓫꓵ ꓪꓴꓸ ꓠꓬꓲ ꓥꓪ ꓔꓯ ꓧꓪꓸ ꓡ꓿ ꓥꓪ ꓠꓬ ꓥꓪ ꓐꓹ ꓐ ꓟꓲꓽ ꓬꓰ ꓠ ꓗꓹ ꓟ ꓠꓴ ꓪꓽ ꓟꓽ ꓢꓷꓸ ꓡ ꓐꓯˍ ꓡꓳ꓿ ꓖꓳ ꓡꓱ ꓥ ꓟꓲ ꓬꓲ ꓐꓯˍ ꓟ ꓐꓯ ꓘꓶꓽ ꓕꓱ ꓟ ꓔꓯ ꓬꓲ ꓪꓽ ꓟꓽ ꓙꓽ ꓜꓲꓼ꓿ ꓖꓳ ꓗꓸ ꓠꓯ ꓬꓲ ꓠꓬ ꓬꓲ ꓪꓽˍ ꓐꓰ ꓕꓲ ꓛꓳꓽ ꓠ-ꓢ-ꓡꓱ ꓗꓪ ꓬꓲꓼ ꓙꓰ ꓢꓲ ꓬꓲ ꓪꓽ ꓙꓲˍ ꓟ ꓔꓯ ꓛꓳˍ ꓡꓳ꓿ ꓬꓲ ꓟꓸ ꓟ ꓠꓽ ꓐꓯ ꓘꓶꓽ ꓕꓱ ꓟꓬ ꓟ ꓮꓽ ꓙꓵ ꓬꓲ ꓠꓲꓹ ꓟ ꓗꓪ ꓛꓲ ꓔ ꓡꓳ꓿ ꓮ ꓟꓶ ꓣꓳ ꓗ ꓟ ꓠꓬ ꓪꓴ-ꓢ ꓓꓳꓽ ꓫꓵꓸ ꓓꓳ ꓗꓪ ꓐꓰ ꓥ ꓡꓳ꓿